ꓮꓽ ꓙꓵ ꓢꓴ ꓔꓯ ꓧꓪꓸ ꓧꓪ ꓠꓬꓲꓸ ꓠꓬꓲ ꓠꓽ ꓕꓲ ꓠꓬꓲ ꓗꓪ ꓪꓴꓸ ꓠꓹ ꓟ ꓢꓲꓽ ꓫꓬ ꯊꓳ ꓶ ꓠꓬ ꓡꓴꓽ ꓘꓹ ꯊꓳ ꓶ 1 ꓕꓱ 26 ꓝꓲꓸ ꓗꓪ ꓐꓰ 38 ꓝꓲꓸ ꓗꓪ ꓛꓲ ꓥ ꓢꓲ ꓠꓬꓲ ꓢꓲꓽ ꓫꓬ ꯊꓳ ꓶ ꓗꓪ ꓢꓲ ꓒꓽ ꓬꓰ-ꓢꓴ ꓙꓲ-ꓢꓴ ꓦꓵꓻ ꓡ ꓟ ꓚꓱꓹ ꓥ ꓡꓳ꓿ ꓪꓴ-ꓢ ꓠꓬ ꓟꓲ ꓠꓯ ꓡ ꓞꓳ ꓔꓯ ꓚꓱꓹ ꓠꓹ ꓟ ꓟꓲꓽ ꓬꓰˍ ꓟ ꓙꓵꓹ ꓕꓯ ꓟꓲ ꓠꓯ ꓡ ꓞꓳ ꓚ ꓟꓲꓽ ꓗꓪ ꓮꓽ ꓘꓶꓸ ꓛꓲ ꓓꓴ ꓙ ꓟꓶ ꓓꓴ ꓓꓽ ꓟ ꓟꓲꓽ ꓔꓯ ꓬꓰ ꓗꓷ ꓟ ꓟꓲꓽ ꓥ ꓡꓳ꓿ ꓕꓱ ꓟ ꓠꓬ ꓪꓴ-ꓢ ꓮ ꓐꓲ ꓠꓬ ꓟ-ꓡꓲ ꓠꓯꓸꓼ ꓗꓪ ꓤ ꓶꓻ ꓡꓰ ꓢꓲ ꓠꓬꓲ ꓦꓵꓻ ꓡ ꓟ ꓚꓱꓹˍ ꓟꓲꓽ ꓥ ꓡꓳ꓿ ꓟ-ꓡꓲ ꓠꓬ ꓮꓽ ꓘꓶꓸ ꓛꓲ ꓙꓽ ꓣꓳ ꓢꓴ ꓥ ꓟ ꓪꓴꓸ ꓠꓬꓲ ꓪꓴ-ꓢ ꓠꓲꓹ ꓡꓶꓽ ꓔꓯ ꓒꓴꓽ ꓛꓳ ꓢꓴ ꓥ ꓟ ꓪꓴꓸ ꓠꓬꓲ ꓪꓴ-ꓢ ꓠꓬ ꓟ-ꓡꓲ ꓔꓯ ꓣꓱꓽ ꓗꓷ ꓟ ꓟꓲꓽ ꓥ ꓡꓳ꓿ ꓪꓴ-ꓢ ꓠꓬ ꓟꓲ ꓠꓯ ꓡ ꓞꓳ ꓤꓶꓻ ꓠꓯꓸꓼ ꓗꓪ ꓮ ꓡꓲ ꓐꓰ ꓡꓻ ꓟ ꓚꓱꓹ ꓔꓯ ꓣꓳ ꓡꓳꓸ ꓠꓬꓲ ꓓꓴ ꓬꓲ ꓡꓯ꓿ ꓢꓲꓽ ꓫꓬ ꯊꓳ ꓶ ꓐꓳ ꓒ ꓡꓴꓽ ꓘꓹ ꓠꓬ ꓪꓴ-ꓢ ꓠꓬ ꓟꓴꓽ ꓗꓪ ꓝꓲ ꓓꓴ ꓚ ꓑꓶ ꓡꓶ ꓔꓯ ꓠ-ꓢ-ꓡꓱ ꓘꓹ ꓗꓪ ꓔꓬ ꓟ ꓟ-ꓡꓲ ꓔꓯ ꓶꓼ ꓓꓳ ꓫꓱꓹ ꓓꓳ ꓐꓯ ꓑꓶ ꓝꓲˍ ꓟ ꓟꓲꓽ ꓥ ꓡꓳ꓿ ꓕꓱ ꓟ ꓠꓬ ꓪꓴ-ꓢ ꓠꓬ ꓟꓲ ꓠꓯ ꓡ ꓞꓳ ꓐꓴ ꓐꓰ ꓫꓸ ꓕꓱ ꓗꓴˍ ꓟ ꓚꓱꓹ ꓔꓯ ꓟꓸ ꓖꓶ ꓔ ꓟ ꓚꓱꓹˍ ꓟꓲꓽ ꓥ ꓡꓳ꓿ ꓪꓴ-ꓢ ꓡꓰ ꓣꓱꓽ ꓢꓴ ꓘꓴ ꓟꓶ ꓡꓰ ꓢꓴ ꓐꓴ ꓠꓬ ꓮꓽ ꓟ ꓥ ꓟꓲ ꓟꓲ ꓓꓳꓽ ꓙꓳ ꓢꓴ ꓐꓴ ꓟꓽ ꓥ꓾ ꓟꓲ ꓠꓯ ꓒꓴ ꓫꓵ ꓙꓳ ꓢꓴ ꓐꓴˍ ꓟꓲ ꓟꓽ ꓥ꓾ ꓝꓮꓲ ꓙꓵꓽ ꓪ ꓙꓳ ꓢꓴ ꓐꓴˍ ꓟꓲ ꓟꓽ ꓥ ꓟ ꓚꓱꓹ ꓔꓯ ꓟꓸ ꓖꓶ ꓔ ꓟ ꓟꓲꓽ ꓥ ꓡꓳ꓿ ꓪꓴ-ꓢ ꓠꓬ ꓙꓽ ꓣꓳˍ ꓟ ꓠꓲꓹ ꓟ ꓔꓯ ꓡꓳꓸ ꓠꓬꓲ ꓢꓲ ꓠꓬꓲ ꓣꓱꓽˍ ꓟ ꓔꓯ ꓠꓬꓲꓸ ꓠꓬꓲ ꓡꓳꓸ ꓟꓳꓻ ꓪ ꓓꓻˍ ꓟ ꓟꓲꓽ ꓥ ꓡꓳ꓿ ꓗꓹ ꓛꓲˍ ꓟ ꓓꓳꓽ ꓢꓲ ꓒꓽ ꓢꓲ ꓡꓲ ꓟ ꓠꓴ ꓪꓽ ꓐꓰ ꓕꓲ ꓪꓺꓼ ꓙꓳ ꓝꓲ ꓐꓰ ꓟꓴꓽ ꓗꓪ ꓝꓲ ꓓꓴ ꓚ ꓑꓶ ꓡꓶ ꓡꓰ ꓟ-ꓡꓲ ꓔꓯ ꓫꓸ ꓕꓱ ꓗꓷ ꓟ ꓙꓵꓹ ꓕꓯ ꓟ-ꓡꓲ ꓠꓬ ꓮꓽ ꓘꓶꓸ ꓛꓲ ꓙꓳˍ ꓟ ꓚꓱꓹ ꓔꓯ ꓡꓳꓸ ꓟꓳꓻ ꓓꓻˍ ꓟ ꓟꓲꓽ ꓥ ꓡꓳ꓿ ꓕꓱ ꓟ ꓠꓬ ꓟꓴꓽ ꓗꓪ ꓝꓲ ꓓꓴ ꓚ ꓑꓶ ꓡꓶ ꓡꓰ ꓤ ꓟꓶ ꓤ ꓮꓽ ꓙꓵ ꓢꓴ ꓕꓯ ꓢꓲ ꓶꓼ ꓙꓳ ꓫꓱꓹ ꓙꓳ ꓢꓴ ꓠꓬ ꓠꓴ ꓥ ꓡꓳ꓿ ꓠꓴ ꓖꓳ ꓓꓱ ꓠꓯꓸꓼ ꓗꓪ ꓶꓻ ꓞꓹ ꓟ ꓟꓲ ꓶꓼ ꓙꓳ ꓫꓱꓹ ꓙꓳˍ ꓡꓳ ꓐꓰ ꓟ-ꓡꓲ ꓔꓯ ꓒꓴꓽ ꓗꓹ ꓬꓰ ꓗꓷ ꓟ ꓟꓲꓽ ꓥ ꓡꓳ꓿ ꓪꓴ-ꓢ ꓠꓬ ꓟ-ꓡꓲˍ ꓐꓰ ꓠꓬꓲꓸ ꓠꓬꓲ ꓠꓴ ꓥꓪ ꓔꓯ ꓥ ꓟꓲ ꓬꓲ ꓬꓲ ꓞꓲ ꓠꓲꓹ ꓫꓵˍ ꓟ ꓟꓲꓽ ꓔꓯ ꓬꓲ ꓞꓲ ꓠꓹ ꓟ ꓐꓰ ꓣꓱꓽ ꓛꓲ ꓖꓶ ꓔ ꓟ ꓟꓲꓽ ꓥ ꓡꓳ꓿ ꓟ-ꓡꓲ ꓠꓬ ꓙꓳˍ ꓟ ꓔꓯ ꓪꓴ-ꓢ ꓡꓰ ꓮ ꓡꓲ ꓫꓵ ꓘꓶꓻ ꓫꓵ ꓖꓶ ꓔ ꓟ ꓚꓱꓹ ꓔꓯ ꓣꓳ ꓡꓳꓸ ꓠꓬꓲ ꓓꓴ ꓬꓲ ꓡꓯ꓿ ꓟ-ꓡꓲ ꓠꓬ ꓟꓴꓽ ꓗꓪ ꓝꓲ ꓓꓴ ꓚ ꓑꓶ ꓡꓶ ꓡꓰ ꓬꓲ ꓔꓯ ꓫꓸ ꓕꓱ ꓡ ꓟ ꓙꓵꓹ ꓕꓯ ꓮꓽ ꓘꓶꓸ ꓛꓲ ꓙꓳˍ ꓟ ꓟꓲꓽ ꓥ ꓡꓳ꓿ ꓖꓳ ꓟ ꓡꓰ ꓟꓽ ꓞꓲ ꓟꓴꓽ ꓗꓪ ꓝꓲ ꓓꓴ ꓡꓰ ꓮꓸ ꓫꓵ ꓐꓯ ꓟꓸ ꓖꓶ ꓔ ꓟ ꓮꓸ ꓫꓵ ꓫꓸ ꓕꓱ ꓡ ꓟ ꓔꓯ ꓬꓲ ꓠꓬ ꓟꓽ ꓙꓽ ꓙꓲ꓿ ꓖꓳ ꓟ ꓔꓯ ꓡꓳꓸ ꓠꓬꓲˍ ꓠꓬ ꓟ-ꓡꓲ ꓠꓬ ꓟꓲ ꓠꓯ ꓡ ꓞꓳ ꓚꓵ ꓥ ꓟ ꓔꓯ ꓟꓸ ꓖꓶ ꓔ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓟꓴꓽ ꓗꓪ ꓝꓲ ꓓꓴ ꓡꓰ ꓕꓽ ꓙꓳ ꓐꓰ ꓐꓯ ꓗꓷ ꓟ ꓟꓲꓽ ꓥ ꓡꓳ꓿ ꓪꓴ-ꓢ ꓡꓰ ꓣꓳ ꓟꓲ ꓠꓯ ꓡ ꓞꓳ ꓓꓴꓽ ꓙꓽˍ ꓪ ꓡꓰ ꓟꓽ ꓒꓬꓱꓼ ꓡ ꓟꓽ ꓙꓵ ꓝꓮꓲ ꓠꓲꓹ ꓫꓸ ꓟꓬ ꓫꓸ ꓓꓴ ꓙꓳ ꓡ ꓟꓽ ꓙꓵ ꓕꓯ ꓪꓴ-ꓢ ꓡꓰ ꓣꓳ ꓔꓯ ꓟꓽ ꓡꓳ ꓗꓷˍ ꓟ ꓐꓰ ꓮ ꓕꓯ ꓥ ꓟꓲ ꓬꓲꓻ ꓙ ꓔꓬ ꓟ ꓔꓯ ꓠꓬꓲꓸ ꓠꓬꓲ ꓢꓲꓽ ꓫꓬ ꓕꓳ ꓗꓪ ꓐꓰ ꓡꓳꓸ ꓟꓳꓻ ꓪ ꓓꓻˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓟꓲ ꓠꓯ ꓡ ꓞꓳ ꓒꓬꓱꓼ ꓡ ꓟ ꓚꓱꓹ ꓠꓬ ꓮꓽ ꓘꓶꓸ ꓛꓲ ꓓꓴꓽ ꓙꓽ ꓟꓶ ꓓꓴ ꓚꓱꓹ ꓥ ꓡꓳ꓿ ꓟꓴꓽ ꓗꓪ ꓝꓲ ꓓꓴ ꓡꓰ ꓮꓽ ꓘꓶꓸ ꓛꓲ ꓢꓲꓽ ꓫꓬˍ ꓟ ꓟ-ꓡꓲ ꓠꓯꓸꓼ ꓗꓪ ꓤ ꓶꓻ ꓡꓰ ꓢꓲ ꓠꓬꓲ ꓪꓴ-ꓢ ꓐꓰ ꓦꓵꓻ ꓡ ꓟ ꓓꓳꓽ ꓔꓯ ꓐꓯ ꓟꓸ ꓖꓶ ꓗꓷ ꓟ ꓟꓲ ꓥ ꓡꓳ꓿ ꓕꓱ ꓟ ꓠꓬ ꓮꓽ ꓘꓶꓸ ꓛꓲ ꓓꓴꓽ ꓙꓽ ꓟꓶ ꓓꓴ ꓓꓽ ꓟ ꓥ ꓡꓳ꓿ ꓣꓳ ꓙꓲ-ꓢꓴ ꓢꓲ ꓤ ꓐꓴ ꓠꓯꓸꓼ ꓗꓪ ꓥ ꓟꓲ ꓮꓽ ꓘꓶꓸ ꓛꓲ ꓪꓴꓽ ꓓꓰ ꓡꓰˍ ꓟ ꓙꓵꓻ ꓠꓲꓹ ꓟꓲ ꓥ ꓡꓳ꓿ ꓟꓸ ꓟ ꓟ-ꓡꓲ ꓠꓬ ꓙꓽ ꓣꓳ ꓢꓴ ꓥ ꓟ ꓐꓰ ꓬꓲ ꓠꓬ ꓟꓴꓽ ꓗꓪ ꓝꓲ ꓓꓴ ꓡꓰ ꓐꓯ ꓟꓸ ꓖꓶ ꓡ ꓟ ꓔꓯ ꓮ ꓡꓲ ꓫꓵꓽ ꓥ ꓟ ꓔꓯ ꓟꓽ ꓙꓽ ꓜꓲꓼ ꓥ ꓟꓲ ꓪꓴ-ꓢ ꓔꓯ ꓙꓵꓻˍ ꓟ ꓙꓵꓻ ꓠꓲꓹ ꓗꓪ ꓐꓰ ꓘꓳ ꓣꓴ ꓗꓷ ꓟ ꓟꓲ ꓥ ꓡꓳ꓿ ꓕꓱ ꓟ ꓔꓯ ꓡꓳꓸ ꓟꓳꓻˍ ꓠꓬ ꓟ-ꓡꓲ ꓠꓬ ꓙꓵꓻ ꓠꓲꓹ ꓮꓽ ꓘꓶꓸ ꓛꓲ ꓙꓳ ꓢꓴ ꓥ ꓟ ꓔꓯ ꓣꓳ ꓡꓳꓸ ꓟꓳꓻ ꓪ ꓓꓻˍ ꓟ ꓟꓲ ꓥ ꓡꓳ꓿ ꓟ-ꓡꓲ ꓠꓬ ꓪꓴ-ꓢ ꓠꓲꓹ ꓡꓶꓽ ꓔꓯ ꓛꓳ ꓢꓴˍ ꓐꓰ ꓝꓮꓲ ꓟ-ꓡꓲ ꓡꓰ ꓫꓸ ꓕꓱˍ ꓟ ꓠꓬ ꓥꓪ ꓠꓬ ꓪꓴ-ꓢ ꓚꓳ ꓟ ꓥ ꓡꓳ꓿ ꓠꓴ ꓠꓲꓹ ꓡꓶꓽ ꓒꓬꓱꓼ ꓡ ꓝꓲ ꓐꓰ ꓟ-ꓡꓲ ꓠꓬ ꓫꓸ ꓕꓱ ꓗꓷ ꓟ ꓟꓲ ꓥ ꓡꓳ꓿ ꓠꓬꓲꓸ ꓠꓬꓲ ꓠꓴ ꓥꓪ ꓥ ꓟꓲ ꓟ-ꓡꓲ ꓔꓯ ꓔꓯ ꓢꓳ ꓢꓲ ꓠꓬꓲ ꓪꓴ-ꓢ ꓔꓯ ꓙꓵꓻ ꓠꓹ ꓟ ꓐꓱ ꓟꓸ ꓖꓶ ꓔ ꓟ ꓟꓲ ꓥ ꓡꓳ꓿ ꓣꓳ ꓔꓬ ꓟ ꓘꓴ ꓜꓲ ꓞꓳ ꓣꓳ ꓬꓰ ꓔꓬ ꓟ ꓪꓴ-ꓢ ꓟꓲꓽ ꓗꓪ ꓣꓳ ꓬꓰ ꓔꓬ ꓟ ꓮꓸ ꓫꓵ ꓟꓲꓽ ꓗꓪ ꓥ ꓟꓲ ꓟ-ꓡꓲ ꓡꓰ ꓐꓰ ꓙꓽ ꓣꓳˍ ꓟ ꓠꓲꓹ ꓟ ꓣꓱꓽ ꓢꓲ ꓠꓬꓲ ꓠꓴ ꓠꓲꓹ ꓙꓳ ꓢꓴ ꓙꓲ-ꓢꓴ ꓢꓲ ꓤ ꓒꓬꓱꓼ ꓠꓹ ꓟ ꓐꓱ ꓟꓸ ꓖꓶ ꓔ ꓟ ꓟꓲ ꓥ ꓡꓳ꓿ ꓪꓴ-ꓢ ꓡꓰ ꓬꓰˍ ꓟ ꓟꓲꓽ ꓠꓬ ꓟꓲ ꓠꓯ ꓡ ꓞꓳ ꓓꓴꓽ ꓙꓽ ꓚꓱꓹ ꓗꓪ ꓒꓬꓱꓼ ꓡ ꓟꓽ ꓓ ꓟ ꓔꓯ ꓒꓬꓱꓼ ꓡ ꓝꓲˍ ꓟ ꓟꓲ ꓥ ꓡꓳ꓿ ꓠꓴ ꓥꓪ ꓠꓬ ꓝꓴꓲ ꓙꓳ ꓢꓴ ꓝꓮꓲ ꓒꓬꓱꓼ ꓡ ꓟꓽ ꓓ ꓐꓰ ꓓꓴꓽ ꓙꓽˍ ꓥ ꓟꓲ ꓪꓴ-ꓢ ꓡꓰ ꓣꓳ ꓔꓯ ꓣꓱꓽˍ ꓠꓬ ꓪꓴ-ꓢ ꓢꓯꓼ ꓪꓽ ꓗꓪ ꓐꓰ ꓮꓽ ꓘꓶꓸ ꓛꓲ ꓪꓴꓽˍ ꓟ ꓟꓲꓽ ꓔꓯ ꓬꓰ ꓐ ꓡ ꓟ ꓟꓲ ꓥ ꓡꓳ꓿ ꓠꓬꓲꓸ ꓠꓬꓲ ꓮ ꓐꓲ ꓚꓱꓹ ꓢꓲ ꓒꓽ ꓬꓰ-ꓢꓴ ꓙꓲ-ꓢꓴ ꓦꓵꓻ ꓡ ꓟ ꓔꓯ ꓡꓳꓸ ꓠꓬꓲ ꓔꓬ ꓟ ꓙꓵꓹ ꓗꓪ ꓣꓳ ꓮꓸ ꓫꓵ ꓬꓰ ꓠꓬꓲˍ ꓡ꓾ ꓣꓳ ꓮꓸ ꓫꓵ ꓬꓰ ꓠ ꓗꓹ ꓡ꓿ ꓕꓲ ꓠꓬꓲ ꓡꓰ ꓕꓲ ꓠꓬꓲ ꓪꓴ-ꓢ ꓐꓯ ꓘꓶ ꓔꓯ ꓠ ꓠꓹ ꓠꓹ ꓟ ꓐꓱ ꓢꓯꓼ ꓕꓴ ꓓꓴ ꓬꓲ ꓡꓯ꓿ ꓪꓴ-ꓢ ꓡꓰ ꓣꓳ ꓜꓶꓻ ꓠꓯꓸꓼ ꓗꓪ ꓬꓲ ꓝꓲ ꓠꓲꓹ ꓫꓵˍ ꓟ ꓔꓯ ꓣꓳ ꓓꓴꓽ ꓙꓽ ꓢꓲ ꓠꓬꓲ ꓙꓲˍ ꓟ ꓟꓲꓽ ꓗꓪ ꓢꓯꓼ ꓕꓴ ꓓꓴ ꓬꓲ ꓡꓯ꓿ ꓟ-ꓡꓲ ꓔꓯ ꓔꓯ ꓢꓳ ꓢꓲ ꓠꓬꓲ ꓙꓽ ꓣꓳˍ ꓟ ꓠꓲꓹ ꓟ ꓣꓱꓽ ꓢꓲ ꓠꓬꓲ ꓞꓳ ꓙꓳ ꓢꓯꓸ ꓔꓬ ꓓꓴ ꓬꓲ ꓡꓯ꓿ ꓙꓲˍ ꓟ ꓙꓲ-ꓢꓴ ꓢꓲ ꓤ ꓕꓲ ꓣꓳ ꓒꓬꓱꓼ ꓠꓹ ꓟ ꓐꓱ ꓢꓯꓼ ꓕꓴ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓪꓽ ꓙꓲ-ꓢꓴ ꓔꓯ ꓮꓽ ꓘꓶꓸ ꓫꓸ ꓟꓳ ꓪ꓿